ꓮꓽ ꓙꓵ ꓢꓴ ꓔꓯ ꓧꓪ ꓧꓪ ꓟꓲ ꓟꓲ ꓠꓬ ꓘꓴ ꓜꓲ ꓞꓳ ꓚ ꓟꓲꓽ ꓗꓪ ꓐꓰ ꓢꓲꓽ ꓫꓬ ꓟ ꓦ ꓬꓯꓼ ꓡ ꓟ ꓚ ꓟꓲꓽ ꓥ ꓡꓳ꓿ ꓢꓲ ꓒꓽ ꓬꓰ-ꓢꓴ ꓟꓴꓽ ꓗꓪ ꓗꓪ ꓓꓯ ꓙꓰ ꓗꓸ ꓠꓯ ꓢꓲ ꓒꓽ ꓬꓰ-ꓢꓴ ꓬꓲ ꓟꓹ ꓟ ꓟ-ꓡꓲ-ꓬ ꓐꓰ ꓢꓲ ꓒꓽ ꓬꓰ-ꓢꓴ ꓝꓲ ꓓꓴ ꓐꓴˍ ꓐꓰ ꓡ ꓞꓳ 120 ꓣꓳ ꓠꓬ ꓬꓲ ꓗꓪ ꓕꓲ ꓗꓪ ꓗꓪ ꓪꓽ ꓘꓴ ꓢꓲ ꓔꓬ ꓡꓳ꓿ ꓖꓳ ꓕꓯ ꓢꓲ ꓒꓽ ꓬꓰ-ꓢꓴ ꓡꓰ ꓐꓯ ꓔ ꓟ ꓢꓲꓽ ꓫꓬ ꓟ ꓦ ꓟꓴꓽ ꓗꓪ ꓗꓪ ꓐꓰ ꓬꓯꓼ ꓡ ꓟ ꓔꓯ ꓡꓳꓸ ꓔꓬ ꓡꓳ꓿ ꓖꓳ ꓕꓯ ꓝꓲ ꓓꓴ ꓒꓲ-ꓕꓱ ꓠꓬ ꓔꓴ ꓡ ꓢꓲ ꓬꓲꓼ ꓤ ꓠꓬꓲ ꓤ ꓐꓴ ꓬꓴ-ꓓ ꓠꓬ ꓢꓲ ꓒꓽ ꓬꓰ-ꓢꓴ ꓔꓯ ꓪꓴꓽ ꓙꓽ ꓗꓷ ꓢꓲ ꓫꓵꓻ ꓪ꓿ ꓖꓳ ꓡꓱ ꓥ ꓟ ꓪꓴꓸ ꓠꓬꓲ ꓬꓴ-ꓓ ꓬꓲ ꓛꓲ ꓝꓲ ꓓꓴ ꓕꓲ ꓣꓳ ꓢꓲ ꓠꓹ ꓟ ꓐꓱ ꓶ ꓖꓪ ꓙꓱ ꓗꓷˍ ꓡꓳ꓿ ꓖꓳ ꓕꓯ ꓖꓳ ꓡꓱ ꓢꓲ ꓬꓲ ꓪꓽ ꓡꓰ ꓬꓳ-ꓢꓲ-ꓓꓴ ꓥ ꓠꓬꓲ ꓐ-ꓠ-ꓐ ꓟꓲ ꓔ ꓟ ꓬꓳ-ꓢꓷˍ ꓐꓰ ꓟ-ꓔꓲ-ꓬ ꓗꓪ ꓐꓰ ꓕꓱ ꓠꓬꓲ ꓣꓳ ꓗꓪ ꓐꓰ ꓕꓲ ꓣꓳ ꓢꓲ ꓠꓹ ꓟ ꓐꓰˍ ꓡꓳ꓿ ꓢ ꓫꓱ ꓫꓱˍ ꓕꓯ ꓟ-ꓔꓲ-ꓬ ꓔꓯ ꓜꓯꓼ ꓡꓰꓳ꓿ ꓖꓳ ꓕꓯ ꓟ-ꓔꓲ-ꓬ ꓠꓬ ꓝꓲ ꓓꓴ 12 ꓣꓳ ꓗꓪ ꓐꓰ ꓕꓲ ꓣꓳ ꓡꓺꓳ꓿ ꓝꓲ ꓓꓴ ꓕꓳ ꓶ 1 ꓕꓱ 23 ꓝꓲˍ ꓐꓰ 26 ꓝꓲ ꓗꓪ ꓟꓳꓻ ꓪ ꓓꓻ ꓟ ꓥ ꓡꓳ꓿ ꓢꓲ ꓒꓽ ꓬꓰ-ꓢꓴ ꓟꓴꓽ ꓗꓪ ꓗꓪ ꓓꓯ ꓙꓰ ꓗꓸ ꓠꓯ ꓞꓲ ꓦꓯꓼ ꓡꓳꓼˍ ꓟ ꓕꓲ ꓠꓬꓲ ꓗꓪ ꓠꓬ 50 ꓠꓬꓲ ꓑꓮꓲ ꓛꓲ ꓡ ꓕꓯ ꓬꓲ ꓪꓽ ꓮꓽ ꓙꓵ ꓠꓬ ꓕꓲ ꓖ ꓗꓪ ꓙꓵꓼ ꓔꓬ ꓡꓳ꓿ ꓖꓳ ꓕꓯ ꓞꓼ ꓐꓰ ꓟꓶ ꓦꓲ ꓓꓻ ꓟ ꓙꓲꓼ ꓡ ꓟ ꓡꓰ ꓐꓰ ꓟꓴꓽ ꓗꓪ ꓗꓪ ꓐꓰ ꓢꓯꓼ ꓓꓽ ꓟ ꓓꓳ ꓡ ꓢꓲ ꓬꓲ ꓪꓽ ꓠꓬꓲꓸ ꓠꓸ ꓔꓬ ꓟ ꓦꓲ ꓗꓪ ꓐꓲ ꓡ ꓡꓳ꓿ ꓡ ꓞꓱꓻ ꓡꓰ ꓐꓰ ꓗꓸ ꓟ ꓮꓸ ꓔꓳꓸ ꓡ ꓡꓱˍ ꓟꓲ ꓬꓲ ꓪꓽ ꓔꓯ ꓟꓳꓸ ꓖꓶ ꓡ ꓢꓲ ꓗꓪ ꓒꓬꓱꓼ ꓙꓰ ꓢꓲ ꓠꓬꓲ ꓬꓲ ꓪꓽ ꓕꓲ ꓣꓳ ꓡꓰ ꓕꓲ ꓣꓳ ꓕꓯꓽ ꓢꓲ ꓗꓪ ꓥꓳꓽ ꓡ ꓡꓳ꓿ ꓖꓳ ꓡꓱ ꓠꓬꓲ ꓬꓲ ꓪꓽ ꓮꓽ ꓙꓵ ꓢꓴ ꓢꓲꓽ ꓫꓬ ꓟ ꓦ ꓐꓲ ꓡ ꓢꓲ ꓢꓲꓽ ꓫꓬ ꓟ ꓦ ꓡꓰ ꓬꓲ ꓪꓽ ꓔꓯ ꓮ ꓡꓲ ꓐꓯ ꓝꓲ ꓠꓬ ꓖꓳ ꓡꓰ ꓠꓯꓸ ꓐꓯ ꓥꓳꓽ ꓫꓸ ꓕꓱ ꓔꓴ ꓡ ꓡꓳ꓿ ꓝꓲ ꓓꓴ ꓕꓳ ꓶ 2 ꓕꓱ 1 ꓝꓲꓸ ꓗꓪ ꓐꓰ 4 ꓝꓲꓸ ꓗꓪ ꓟꓳꓻ ꓪ ꓓꓻ ꓟ ꓥ ꓡꓳ꓿ ꓠ ꓠꓹ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿